ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬ ꓟ-ꓕꓲ ꓕꓳ ꓶ 6 ꓕꓱ 19 ꓝꓲ ꓗꓪ ꓐꓰ 24 ꓝꓲ ꓗꓪ ꓛꓲ ꓥ ꓡꓳ꓿ ꓟꓲ ꓠꓲ ꓗꓪ ꓧꓪ ꓟꓴ ꓐꓴ ꓡꓴˍ ꓐꓰ ꓙꓵꓽ ꓙꓽ ꓡ ꓟ ꓗꓪ ꓝꓮꓲ ꓠꓬ ꓒꓴ ꓒꓽ ꓟꓲ ꓠꓬꓲ ꓘꓴ ꓕꓴ ꓢꓲ ꓘꓴ ꓡ ꓟ ꓗꓪ ꓠꓴ ꓪꓽ ꓚꓲ ꓛꓬ ꓐꓱ ꓶ ꓒꓴ ꓶ ꓕꓽ ꓫꓬꓹ ꓔ꓿ ꓧꓪ ꓟꓴ ꓐꓴ ꓡꓴˍ ꓐꓰ ꓙꓵꓽ ꓟꓽ ꓙꓽ ꓡ ꓟ ꓗꓪ ꓘꓴ ꓒꓽ ꓟꓲ ꓠꓬꓲ ꓘꓴ ꓕꓴ ꓢꓲ ꓘꓴ ꓡ ꓟ ꓟꓽ ꓙꓳˍ ꓟ ꓟꓴꓽ ꓗꓪ ꓕꓲ ꓢꓲ ꓗꓪ ꓠꓴ ꓪꓽ ꓚꓲ ꓛꓬ ꓐꓱ ꓶ ꓒꓴ ꓶ ꓫꓬꓹ ꓔ꓿ ꓠꓴ ꓪꓽ ꓒꓴ ꓶ ꓮ ꓡꓲ ꓗꓪ ꓓꓻˍ ꓠꓬ ꓠꓴ ꓪꓽ ꓠꓲꓹ ꓟ ꓟꓲ ꓖꓳ ꓗꓪ ꓥꓳ ꓞꓹ ꓥꓳ꓿ ꓟꓬ ꓢꓶꓽ ꓠꓬ ꓗꓳ ꓓꓱꓽ ꓗꓪ ꓟ ꓟꓬ ꓡꓴ ꓥ ꓡꓳ꓿ ꓖꓳ ꓡꓱ ꓠꓬꓲ ꓠꓴ ꓟꓬ ꓢꓶꓽ ꓫꓵꓽ ꓫꓬ ꓡꓰ ꓗꓸ ꓕꓲ ꓠꓽ ꓕꓲ ꓗꓳ ꓓꓱꓽ ꓡꓱꓸꓼ ꓠꓬꓲ ꓟꓳꓻ ꓓꓴ ꓐꓲ ꓞꓹ ꓥꓳ꓿ ꓠꓴ ꓟꓬ ꓢꓶꓽ ꓐꓬ ꓡꓰ ꓕꓯ ꓠꓽ ꓠꓴ ꓕꓲ ꓗꓳ ꓓꓱꓽ ꓡꓱꓸꓼ ꓠꓲ ꓞꓲꓼ ꓗꓷ ꓡꓰˍ ꓥꓳ꓿ ꓖꓳ ꓡꓱ ꓠꓬꓲ ꓠꓴ ꓠꓯꓸꓼ ꓗꓪ ꓟ ꓠꓬꓲ ꓟꓳꓻ ꓓꓴ ꓟꓽ ꓡꓰ ꓗꓷ ꓡꓰˍ ꓠꓬ ꓠꓲ ꓝꓲꓸ ꓠꓲ ꓕꓳ ꓗꓷ ꓡꓰˍ ꓥꓳ꓿ ꓢꓲ ꓒꓽ ꓠꓬꓲ ꓣꓳ ꓔꓯ ꓣꓱꓽ ꓙ ꓐ ꓡ ꓢꓴ ꓟꓽ ꓙꓳ꓿ ꓬꓲ ꓠꓬ ꓕꓱ ꓕꓲ ꓣꓳ ꓔꓯ ꓠꓲꓹ ꓜꓳ ꓢꓲ ꓖꓳ ꓕꓲ ꓣꓳ ꓔꓯ ꓠꓲꓹ ꓠꓴˍ ꓥꓳ꓿ ꓥ ꓠꓬ ꓕꓱ ꓕꓲ ꓣꓳ ꓔꓯ ꓒꓴꓽ ꓢꓲ ꓖꓳ ꓕꓲ ꓣꓳ ꓔꓯ ꓟꓽ ꓒꓴꓽ ꓐꓰ ꓗꓹ ꓥꓳ꓿ ꓖꓳ ꓟ ꓡꓰ ꓐꓰ ꓠꓴ ꓪꓽ ꓠꓬ ꓪꓴ-ꓢ ꓔꓯˍ ꓟꓲ ꓣꓱꓽ ꓙ ꓒꓴꓽ ꓤ ꓫꓵꓽ ꓤ ꓔꓯˍ ꓟꓲ ꓣꓱꓽ ꓙ ꓐꓰ ꓬꓰ ꓟꓽ ꓠ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿